ꓠꓬꓲ ꓟꓲ ꓟꓶꓽ ꓘꓶꓽ ꓙꓵꓹ ꓕꓱ ꓟ ꓗꓪ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓟꓸ ꓟꓲ ꓠꓬ ꓪꓴ-ꓢ ꓟꓽ ꓟꓲ ꓡꓰ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓟꓴꓽ ꓖꓪ 103 ꓕꓱ 14 ꓝꓲꓸ ꓗꓪ ꓐꓰ ꓪꓴꓸ ꓔꓴˍ ꓥꓳ꓿ ꓟꓴꓽ ꓖꓪ ꓕꓳ ꓶ 103 ꓕꓱ 14 ꓝꓲꓸ꓿ ꓮ ꓡꓲꓳ ꓐꓯ ꓠꓬ ꓣꓳꓽ ꓔꓯ ꓮꓸ ꓫꓵ ꓣꓱꓽ ꓢꓲ ꓚꓰꓼ ꓔ ꓟ ꓬꓲ ꓢꓷꓸˍ ꓡꓳ꓿ ꓣꓳꓽ ꓠꓬ ꓠꓱꓸ ꓦꓱꓽ ꓧꓶꓽ ꓥ ꓟ ꓔꓯ ꓬꓲ ꓟꓽ ꓟꓲ ꓡꓰ꓿ ꓕꓲ ꓗꓪ ꓡꓳꓸ ꓠꓬ ꓕꓯ ꓪꓴ-ꓢ ꓟꓽ ꓟꓲ ꓡꓰˍ ꓟ ꓬꓲ ꓪꓴꓸ ꓕꓲ ꓟ ꓠꓬ ཚོ་ꓤ ꓔꓯ ꓚꓰꓼˍ ꓟ ཚོ་ꓤ ꓮ ꓡꓲ ꓔ ꓚꓰꓼ ꓟ ꓮꓽ ꓙꓵ ꓠꓬ ꓪꓴ-ꓢ ꓟꓽ ꓟꓲ ꓡꓰˍ ꓙꓳ꓿ ꓠꓱꓸ ꓦꓱꓽ ꓗꓪ ꓚꓳꓸ ꓚꓰꓼ ꓔ ꓟ ꓑꓶꓸ ꓓꓴ ꓢꓯꓼ ꓐꓽ ꓚꓰꓼ ꓢꓴ ꓥ ꓟ ꓕꓱ ꓡꓱ ꓫꓵꓽ ꓙꓳˍ ꓚꓰꓼ꓿ ꓮ ꓡꓲ ꓥ ꓟꓲ ཚོ་ꓤ ꓕꓱ ꓟ ꓠꓬ ꓐꓲ ꓜꓲꓼ ꓡꓰˍ ꓟ ꓟꓽ ꓙꓳ ꓐꓯˍ ꓟ ꓔꓯ ꓪꓴ-ꓢ ꓬꓲ ꓢꓷꓸˍ ꓥ꓿ ꓣꓳ-ꓟ ꓕꓳ ꓶ 6 ꓕꓱ 23 ꓝꓲꓸ ꓗꓪ ꓐꓯ ꓕꓯ ཚོ་ꓤ ꓮꓽ ꓙꓵ ꓠꓬ ꓝꓴꓲ ꓬꓰ ꓢꓴˍ ꓡꓰ ꓥꓳ꓿ ꓙꓲꓻ ꓫꓬ ꓢꓴ ꓕꓲ ꓣꓳˍ ꓟꓲ ꓟꓽ ꓙꓳˍ꓿ ꓮꓽ ꓙꓵ ꓡꓱꓸꓼ ꓝꓴꓲ ꓠꓯꓸꓼ ꓗꓪ ꓔꓬ ꓢꓴˍ ꓡꓰ ꓥ ꓪ꓿ ꓖꓳ ꓠꓬꓲ ꓓ-ꓪꓵ ꓡꓰ ꓟꓴꓽ ꓖꓪ ꓕꓳ ꓶ 51 ꓕꓱ ꓗꓪ ꓐꓯ ꓖꓶ ꓡ ꓕꓯ ꓟꓹ ꓟ ꓤ ꓘꓶꓻ ꓗꓪ ꓔꓬ ꓕꓯ ꓡꓰ ꓝꓴꓲ ꓙꓳ ꓢꓴ ꓥ ꓙꓳ꓿ ꓖꓳ ꓡꓱ ꓥ ꓟ ꓑꓶꓸ ꓓꓴ ꓕꓲ ꓧꓪꓹ ꓕꓲ ꓧꓪꓹ ꓓꓵꓽ ꓙ ꓠꓬꓲ ꓕꓯ ꓦ ꓦ ꓔ ꓕꓽ ꓠꓯ ꓠꓬ ꓥ ꓠꓽ ꓞꓳ ꓘꓴꓽ ꓖꓶ ꓟꓽ ꓘꓴꓽ ꓗꓶꓸ ꓖꓶ ꓟꓽ ꓗꓶꓸ ꓥꓪ ꓠꓽ ꓮꓸ ꓫꓵ ꓝꓴꓲ ꓟꓽ ꓙꓳ꓿ ꓪꓴ-ꓢ ꓟꓲꓽ ꓙꓬ ꓗꓪ ꓢꓲꓽ ꓢꓲꓽ ꓫꓬ ꓫꓬ ꓔꓲ ꓞꓳ ꓙꓳ ꓔꓬ ꓥꓳ ꓐꓰ ꓓꓵꓽ ꓙˍ ꓡꓳ꓿ ꓖꓳ ꓡꓱ ꓥ ꓟꓲ ꓬꓲ ꓜꓲ ꓐꓰ ꓓꓵꓽ ꓙ ꓠꓬꓲ ꓕꓯ ꓠꓲꓹ ꓟ ꓠꓯꓸꓼ ꓗꓪ ꓓꓵꓽ ꓙ ꓓꓳ ꓡ ꓟ ꓟꓽ ꓬꓲꓼ ꓟꓶˍ ꓕꓯ ꓓꓵꓽ ꓙˍ ꓟ ꓟꓳꓼ ꓡꓳ ꓓꓵꓽ ꓙˍ ꓟ ꓬꓲ ꓫꓵꓻ ꓬꓲ ꓙꓵꓽ ꓥ ꓟꓲ ꓪꓴ-ꓢ ꓠꓲꓹ ꓡꓶꓽ ꓗꓪ ꓟꓽ ꓧꓳꓽˍ ꓟ ꓙꓵꓽ ꓠꓬ ꓝꓴꓲ ꓓꓰꓽ ꓥꓳ꓿ ꓖꓳ ꓠꓬꓲ ꓪꓴ-ꓢ ꓡꓰ ꓡꓳꓸ ꓠꓬꓲ ꓕꓯ ꓞꓳ ꓤ ꓔꓯ ꓮꓸ ꓫꓵ ꓣꓱꓽ ꓢꓲ ꓚꓰꓼ ꓔ ꓟ ꓥꓪ ꓢꓷꓸˍ ꓡꓳ ꓟꓽ ꓟꓲ ꓡꓰ ꓐꓯ ꓓꓴ ꓟ ꓪꓴ-ꓢ ꓡꓰ ꓕꓱ ꓡꓱ ꓐꓯˍ꓿ ꓪꓴꓸ ꓕꓯ ꓬꓳ-ꓠ ꓡꓰ ꓬꓰ ꓠ ꓔ ꓪꓴꓸ ꓡꓰ ꓥꓳ ꓐꓯ ꓠꓯ ꓟꓶꓽ ꓘꓶꓽ ꓬꓲꓼ ꓔ ꓬꓰ ꓕꓽ ꓖꓶ ꓠꓬꓲꓸ ꓟꓲ ꓕꓲ ꓠꓬꓲ ꓥꓪ ꓠꓴꓽ ꓠꓴ ꓠꓲꓹ ꓡꓶꓽ ꓔꓯ ꓜꓯꓻ ꓟꓽ ꓜꓳꓽˍ ꓟ ꓫꓸ ꓕꓱ ꓥꓳꓽ ꓡꓰˍ ꓟ ꓓꓵꓽ ꓙ ꓛꓬ ꓗꓷ ꓟ ꓮꓽ ꓙꓵ ꓔꓯ ꓐꓹ ꓐ ꓪꓴ-ꓢ ꓠꓴ ꓠꓲ ꓖꓼ ꓖꓶ ꓡꓯ ꓕꓱ ꓡꓱ ꓛꓬꓻ ꓣꓱꓽ ꓠꓽ ꓔ ꓥꓳ꓿ ꓠꓯꓼ ꓠꓯꓼ ꓔꓴ ꓡ ꓥ ꓟꓲ ꓖꓳ ꓡꓱ ꓥꓳ꓿ ꓣꓳꓽ ꓠꓬ ꓕꓯ ꓥ ꓟꓲ ꓟ-ꓕꓲ ꓕꓳ ꓶ 5 ꓕꓱ 3 ꓝꓲꓸ ꓗꓪ ꓐꓯ ꓕꓯ ꓥ ꓦ ꓗꓪ ꓞꓳ ꓫꓸ ꓥ ꓟ ꓚꓬꓹ ꓟꓶ ꓢꓴ ꓠꓽ ꓶꓼ ꓙꓳ ꓫꓱꓹ ꓙꓳˍ ꓡꓳ꓿ ꓦ ꓗꓪ ꓐꓲ ꓜꓲꓼ ꓢꓴ ꓟꓽ ꓥ꓾ ꓦ ꓗꓪ ꓡꓲ ꓥ ꓟꓲ ꓟꓽ ꓐꓲ ꓜꓲꓼ ꓢꓴ ꓚꓬꓹ ꓟꓶ ꓢꓴ ꓠꓬ ꓪꓴ-ꓢ ꓟꓲꓽ ꓙꓬ ꓗꓪ ꓶꓼ ꓙꓳ ꓫꓱꓹ ꓙꓳˍ ꓥ꓿ ꓖꓳ ꓡꓱ ꓗꓹ ꓟ ꓑꓶꓸ ꓓꓴ ꓞꓳ ꓤ ꓕꓱ ꓕꓲ ꓫꓵꓽ ꓟ ꓠꓬ ꓮ ꓡꓲ ꓥ ꓟꓲ ꓟꓲ ꓠꓯ ꓧꓪꓽ ꓖꓳ ꓓꓱ ꓙꓳ ꓔꓬ ꓔ ꓑꓳꓸ ꓕꓲ ꓦꓯꓻ ꓧꓶ ꓐꓯ ꓓꓴ ꓟꓽ ꓙꓳ ꓪ꓿ ꓪꓴ-ꓢ ꓟꓲꓽ ꓙꓬ ꓗꓪ ꓮꓽ ꓙꓵ ꓛꓳ ꓐꓲ ꓡꓰꓳ ꓐꓯˍ ꓟ ꓠꓬ ꓟꓽ ꓙꓳ ꓐꓯˍ ꓟ ꓔꓯ ꓪꓴ-ꓢ ꓥ ꓟꓲ ꓟꓽ ꓟꓲ ꓡꓰˍ ꓐꓰ ꓬꓲ ꓪꓴꓸ ꓕꓲ ꓘꓶꓽ ꓕꓲ ꓗꓪ ꓥꓳ꓿ ꓪꓴ-ꓢ ꓟꓽ ꓟꓲ ꓡꓰˍ ꓟ ꓠꓬꓲꓽ ꓘꓶꓽ ꓕꓲ ꓘꓶꓽ ꓗꓪ ꓡꓳꓸ ꓠꓬꓹ ꓕꓯ ꓙꓲ-ꓫꓬ-ꓢꓴ ꓔꓯ ꓪꓴ-ꓢ ꓟꓽ ꓟꓲ ꓡꓰ꓿ ꓙꓲ-ꓫꓬ-ꓢꓴ ꓔꓯ ꓪꓴ-ꓢ ꓟꓽ ꓟꓲ ꓡꓰ ꓐꓯˍ ꓟ ꓠꓬ ꓬꓲ ꓚꓰ ꓬꓲ ꓪꓴꓸ ꓫꓵꓽ ꓕꓱ ꓕꓲ ꓞꓲꓹ ꓗꓪ ꓐꓰ ꓠꓳꓽ ꓪꓽ ꓟꓸ ꓟꓲ ꓕꓱ ꓡꓱ ꓙꓳ ꓓꓴ ꓟ ꓥꓳ꓿ ꓮꓸ ꓓꓯ ꓬꓲ ꓪꓽ ꓚꓰꓼ ꓩꓴ ꓡ ꓗꓪ ꓚꓳ ꓞꓳ ꓟꓬꓽ ꓪꓽ ꓟꓬꓽ ꓡ ꓢꓲ ꓠꓳꓽ ꓪꓽ ꓦꓬꓼ ꓠꓬꓲ ꓗꓪ ꓛꓲ ꓡ ꓕꓯ ꓞꓳ ꓤ ꓠꓬ ꓥꓶˍ ꓟ ꓡꓰ ꓬꓰ ꓪꓴ-ꓢ ꓔꓯ ꓟꓽ ꓠ ꓠꓹ ꓠꓲꓹ ꓒꓴ ꓠꓲꓹ ꓙꓬ ꓟ ꓡꓰ ꓕꓱ ꓡꓱ ꓗꓷ ꓡꓰ ꓟ ꓑꓶꓸ ꓓꓴ ꓠꓳꓽ ꓪꓽˍ ꓐꓰ ꓬꓲ ꓕꓲ ꓦꓲ ꓢꓴ ꓠꓽ ꓪꓴ-ꓢ ꓬꓲ ꓚꓱꓹ ꓗꓪ ꓕꓶꓻ ꓕꓶˍ ꓡꓰ ꓦ ꓡꓱ ꓐꓳ ꓐꓳˍ ꓡꓰ ꓪꓴ-ꓢ ꓔꓯ ꓙꓳ ꓒꓵꓽ ꓢꓴ ꓥ ꓪ꓾ ꓙꓲ-ꓫꓬ-ꓢꓴ ꓥ ꓪ꓿ ꓕꓱ ꓡꓱ ꓗꓹ ꓕꓯ ꓠꓬ ꓮ ꓥꓪ ꓤ ꓕꓲ ꓦꓲ ꓔꓲ ꓔꓬ ꓢꓰꓽ ꓥ ꓐꓯ ꓓꓴ ꓟ ꓬꓲ ꓠꓲꓹ ꓟ ꓠꓯꓸꓼ ꓗꓪ ꓪꓴ-ꓢ ꓟꓽ ꓟꓲ ꓡꓰˍ ꓟ ꓑꓶꓸ ꓓꓴ ꓠꓳꓽ ꓪꓽ ꓔꓯ ꓐꓯ ꓖꓴ꓿ ꓠꓳꓽ ꓪꓳ ꓟꓲ ꓠꓯ ꓡ ꓞꓳ ꓔꓯ ꓟꓶꓽ ꓬꓰ ꓝꓲ ꓓꓴ ꓬꓰ ꓥꓳ꓿ ꓠꓴ ꓠꓬ ꓦꓲ ꓡꓲ ꓫꓬꓹ ꓢꓲ ꓡꓲ ꓘꓴꓽ ꓫꓬꓹ ꓢꓲ ꓠꓲ ꓡꓲꓹ ꓖꓰ ꓠꓹ ꓟ ꓐꓱ ꓶ ꓟ ꓢ ꓚ ꓦꓲ ꓫꓬꓹ ꓫꓵꓻ ꓔꓯ ꓟꓳꓸ 300 ꓛꓬ ꓦꓲ ꓔꓯ ꓟꓳꓸ 50 ꓛꓬ ꓟꓴ ꓔꓯ ꓟꓳꓸ 30 ꓛꓬ ꓫꓬꓹ ꓢꓲ ꓠꓲ ꓖꓳ ꓗꓪ ꓡꓱꓼ ꓠꓬ ꓪꓴꓸ ꓕꓯ ꓠꓬ ꓠꓴ ꓟꓽ ꓫꓵ ꓡ ꓐꓰ ꓪꓴ-ꓢ ꓡꓰ ꓚꓱꓹ ꓟꓶ ꓚꓱꓹ ꓫꓬꓹ ꓖꓶ ꓓꓵꓽ ꓙ ꓢꓲ ꓠꓬꓲ ꓠꓳꓽ ꓪꓽ ꓔꓯ ꓚꓱꓹ ꓟꓶ ꓚꓱꓹ ꓟꓸ ꓖꓶ ꓡ ꓪ꓿ ꓠꓳꓽ ꓪꓽ ꓠꓬ ꓪꓴ-ꓢ ꓐꓯ ꓘꓶ ꓔꓯ ꓠ ꓡꓳꓹ ꓢꓲ ꓫꓬꓹ ꓔ ꓟ ꓬꓲ ꓦꓯꓻ ꓘꓳ ꓟꓽ ꓞꓲ ꓞꓲ ꓫꓬꓹ ꓩꓴ ꓡ ꓕꓯ ꓚꓳ ꓡꓰ ꓕꓱ ꓟ ꓦꓲ ꓡꓲ ꓓꓽ ꓟ ꓫꓬꓹ ꓓꓳ ꓡꓳ ꓐꓰ ꓣꓳ ꓢꓷꓸ ꓪ ꓓꓻ ꓥ꓿ ꓦꓬꓼ ꓠꓬꓲ ꓖꓳ ꓟ ꓗꓪ ꓠꓬ ꓢꓲ ꓒꓲꓼ ꓶꓼ ꓙ ꓖꓶ ꓟꓽ ꓙꓳ ꓫꓬ ꓠꓲ ꓮꓸ ꓓꓲꓽ ꓪꓴꓽ ꓘꓶꓽ ꓢꓲ ꓔꓲ ꓚꓲ ꓛꓬ ꓢꓯꓼ ꓪꓽ ꓠꓬ ꓮꓽ ꓘꓶꓸ ꓢꓯꓼ ꓕꓵꓼ ꓗꓷ ꓟ ꓥꓳ꓿ ꓠꓳꓽ ꓪꓽ ꓠꓬ ꓦꓲ ꓡꓲ ꓗꓪ ꓐꓰ ꓚꓬꓴ ꓓꓳ ꓡ ꓗꓸ ꓠꓯꓸ 350 ꓘꓳꓼ ꓟꓲ ꓠꓯ ꓗꓪ ꓢꓯꓸ ꓔꓬ ꓢꓰꓽ ꓡꓳ꓿ ꓕꓱ ꓟ ꓠꓬ ꓬꓲ ꓚꓰ ꓬꓲ ꓪꓴꓸ ꓗꓴꓸ ꓕꓱ 28 29 ꓝꓲꓸ ꓗꓪ ꓐꓳ ꓔ ꓢꓲ ꓠꓳꓽ ꓪꓽ ꓬꓲ ꓜꓶꓻ ꓠꓬ 950 ꓘꓳꓼ ꓮꓽ ꓙꓵ ꓡꓱꓸꓼ ꓠꓬ ꓥ ꓪ ꓙꓳ꓿ ꓠꓳꓽ ꓪꓽ ꓔꓯ ꓪꓴ-ꓢ ꓟꓽ ꓟꓲ ꓡꓰˍ ꓟ ꓑꓶꓸ ꓓꓴ ꓐꓯ ꓟꓴ ꓘꓶꓽ ꓡ ꓕꓯ ꓪꓴ-ꓢ ꓡꓰ ꓬꓲ ꓔꓯ ꓣꓴ ꓓꓳ ꓦ ꓢꓲ ꓠꓲ ꓟꓽ ꓙꓲ ꓢꓴ ꓥꓶˍ ꓟ ꓡ ꓞꓳ ꓔꓯ ꓐꓯ ꓟꓴ ꓘꓶꓽˍ ꓕꓯ ꓬꓲ ꓔꓯ ꓙꓳ ꓒꓵꓽˍ ꓟ ꓡ ꓞꓳ ꓔꓯ ꓠꓬ ꓬꓲ ꓡꓰ ꓢ ꓢ ꓤ ꓦꓲ ꓡꓲ ꓗꓪ ꓕꓲ ꓘꓳꓼ ꓟꓽ ꓞꓲ ꓞꓲ ꓬꓲꓻ ꓙꓬ ꓠꓯꓸꓼ ꓗꓪ ꓐꓴ ꓕꓯꓽ ꓝꓲ ꓓꓴ ꓟ ꓥ ꓪ꓿ ꓬꓳ-ꓐꓲ ꓔꓯ ꓪꓴ-ꓢ ꓟꓽ ꓟꓲ ꓡꓰ꓿ ꓬꓳ-ꓐꓲ ꓥ ꓟꓲ ꓐꓶꓽ ꓓꓳ ꓟꓵꓽ ꓗꓪ ꓔꓬ ꓢꓴ ꓥ ꓢꓲ ꓠꓲ ꓮꓸ ꓓꓲꓽ ꓪꓴ-ꓢ ꓔꓯ ꓙꓳ ꓒꓵꓽ ꓘꓴ ꓢꓴ ꓕꓲ ꓣꓳ ꓥ ꓪ꓿ ꓕꓲ ꓠꓽ ꓡꓰ ꓕꓲ ꓠꓽ ꓗꓪ ꓬꓲ ꓪꓽ ꓕꓲ ꓦꓲ ꓕꓲ ꓦꓲ ꓚꓳ ꓡꓯꓽ ꓘꓳ ꓢꓲ ꓠꓲ ꓫꓸ ꓤ ꓟꓶ ꓤ ꓔꓯ ꓑ ꓫꓬꓼ ꓑ ꓟꓲ ꓔꓯ ꓜꓻ ꓘꓴ ꓖꓶ ꓜꓽ꓾ ꓜꓻ ꓟ ꓘꓴ ꓖꓶ ꓜꓽ ꓓꓳ ꓡꓰ ꓥꓳ ꓐꓯ ꓥꓳ ꓐꓯ ꓠꓬ ꓮ ꓤ ꓠꓱ ꓐꓴ ꓠꓲ ꓥ ꓤ ꓐꓴ ꓠꓲ ꓟꓽ ꓧꓪꓸ ꓛꓲ ꓛꓲ ꓛꓳꓽ ꓒꓯꓹ ꓠꓲꓹ ꓟ ꓠꓻ ꓠꓹ ꓮꓸ ꓫꓵ ꓫꓵꓽ ꓫꓸ ꓕꓱ ꓛꓬ ꓡꓰ ꓟꓽ ꓢꓷꓸ ꓐꓯ ꓢꓲ ꓠꓲ ꓬꓲ ꓒꓽ ꓠꓬ ꓬꓲ ꓤ ꓐꓱ ꓶ ꓟ ꓛꓴ ꓔꓲ ꓓꓴ ꓟ ꓪꓴꓸ ꓡꓰ ꓔꓲ ꓛꓴ ꓔꓲ ꓖꓶ ꓥ ꓙꓳ꓿ ꓕꓲ ꓠꓬ ꓛꓲ ꓦ ꓡꓱ ꓐꓳ ꓔꓬ ꓕꓯ ꓢ-ꓓꓯ ꓠꓬ ꓠꓬꓲꓸ ꓚꓳ ꓛꓲ ꓡ ꓕꓯ ꓪꓴ-ꓢ ꓤ ꓐꓴ ꓜꓲꓼ ꓓꓴ ꓗꓪ ꓢ-ꓓꓯ ꓑꓲ ꓡ ꓕꓯ ꓮ ꓡꓲ ꓐꓯ꓿ ꓠꓴ ꓮ ꓗꓪ ꓚꓳ ꓡ ꓥ ꓐꓯ ꓔꓯ ꓥ ꓠꓽ ꓟꓲ ꓠꓯ ꓕꓲ ꓢꓶꓽ ꓚꓳ ꓢꓲ ꓡ ꓪꓴꓸ ꓫꓵꓽ ꓥ ꓐꓯ ꓪ꓿ ꓬꓲ ꓡꓰ ꓐꓯ ꓥ ꓜꓽ ꓣꓳ ꓐꓲꓽ ꓔꓯ ꓠꓴ ꓢꓷꓸ ꓐꓯ ꓪ꓿ ꓠꓴ ꓜꓽ ꓣꓳ ꓐꓲꓽ ꓔꓯ ꓢꓷꓸ ꓫꓵꓽ ꓠꓯ ꓕꓱ ꓡꓱ ꓐꓯ ꓢꓲ ꓠꓲ ꓮ ꓡꓲ ꓪꓴ-ꓢ ꓠꓬ ꓬꓲ ꓜꓽ ꓑꓶꓸ ꓓꓴ ꓥ ꓟꓲ ꓥ ꓜꓽ ꓕꓲ ꓟꓲ ꓠꓯ ꓡꓱꓸꓼ ꓗꓪ ꓟ ꓠꓬ ꓮꓽ ꓙꓵ ꓓꓯꓽ ꓢꓲ ꓙꓳ ꓒꓵꓽ ꓗꓴꓸ ꓢꓴ ꓟ ꓠꓬ ꓥ ꓜꓽ ꓣꓳ ꓐꓲꓽ ꓔꓲ ꓥ ꓐꓯ ꓓꓴ ꓟ ꓕꓱ ꓡꓱ ꓐꓯ ꓖꓶ ꓐꓷ꓿ ꓠꓲꓽ ꓪ ꓔꓲ ꓡꓰ ꓐꓯ ꓟ ꓠꓬ ꓠꓴ ꓜꓽ ꓣꓳ ꓐꓲꓽ ꓠꓴ ꓔꓯ ꓙꓳ ꓒꓵꓽ ꓟ ꓠꓬ ꓮꓸ ꓫꓵ ꓠꓲꓹ ꓟꓽ ꓥ꓿ ꓠꓴ ꓠꓬ ꓐꓶꓽ ꓓꓳ ꓟꓵꓽ ꓗꓪ ꓞꓳ ꓐꓳ ꓓꓽ ꓟ ꓒꓬꓱꓼ ꓡ ꓝꓲ ꓢꓲ ꓠꓲ ꓜꓽ ꓓꓴ ꓓꓳ ꓓꓴ ꓐꓯ ꓖꓴ ꓟꓽ ꓓ ꓚꓳ ꓑꓸ ꓚꓳ ꓟ ꓐꓯ ꓖꓴ ꓟꓽ ꓓ ꓙꓳ ꓞꓹ ꓟ ꓑꓶꓸ ꓓꓴ ꓠꓴ ꓔꓯ ꓙꓳ ꓒꓵꓽ ꓫꓬꓼ ꓠꓯ ꓐꓯ ꓢꓲ ꓠꓲ ꓕꓲ ꓫꓵꓽ ꓗ ꓠꓯꓸ ꓕꓲ ꓫꓵꓽ ꓓꓰ ꓕꓯ ꓪꓴ-ꓢ ꓠꓲ ꓖꓶ ꓠꓲ ꓬꓲ ꓙꓳˍ ꓟ ꓮꓽ ꓙꓵ ꓔꓯ ꓒꓬꓹ ꓖꓳ ꓟ ꓓꓯꓽ ꓢꓲ ꓗꓪ ꓬꓲ ꓗꓳ ꓓꓱꓽ ꓗꓪ ꓠ ꓛꓴꓽ ꓓꓰ ꓝꓲ ꓬꓲ ꓫꓵꓹ ꓙꓵꓽ ꓗꓪ ꓪꓴꓸ ꓡꓰ ꓗ ꓕꓽ ꓣꓳ ꓐꓲꓽ ꓠꓬ ꓪꓴ-ꓢ ꓔꓯ ꓟꓽ ꓙꓲ ꓟ ꓟꓽ ꓐꓯ ꓙꓱꓽ ꓟꓲ ꓟꓽ ꓙꓱꓽ ꓕꓲ ꓗꓷ ꓟ ꓑꓶꓸ ꓓꓴ ꓣꓳ ꓐꓲꓽ ꓔꓯ ꓪꓴ-ꓢ ꓫꓱꓹ ꓤ ꓢꓲ ꓠꓲ ꓡꓯꓹ ꓛꓲ ꓗꓪ ꓛꓲ ꓟꓳꓻ ꓪ ꓡꓰ ꓝꓲꓳ ꓐꓰ ꓣꓳ ꓐꓲꓽ 42 ꓕꓱ ꓠꓯꓸꓼ ꓗꓪ ꓖꓳ ꓡꓱ ꓐꓳ ꓔ ꓓꓴ ꓟ ꓥꓳ꓿ ꓡꓲ ꓑꓸ ꓠꓬ ꓮꓽ ꓟ ꓖꓶ ꓟꓳꓻ ꓥꓳ꓿ ꓡꓲ ꓑꓸ ꓟꓽ ꓟꓳꓻ ꓢꓴ ꓗꓷ ꓮꓽ ꓘꓶꓸ ꓫꓵꓻ ꓖꓴˍ ꓥꓳ ꓥ꓿ ꓡꓲ ꓑꓸ ꓠꓬ ꓟꓳꓻ ꓪ ꓓꓹ ꓢꓰꓽ ꓥ꓿ ꓡꓲ ꓒꓲꓽ ꓕꓱ ꓟ ꓔꓯ ꓟꓳꓻ ꓪ ꓢꓴ ꓠꓬ ꓮ ꓔꓯ ꓠꓲꓸ ꓥ꓿ ꓡꓲ ꓒꓲꓽ ꓔꓯ ꓮꓽ ꓘꓶꓸ ꓟꓳꓻ ꓪ ꓟꓽ ꓘꓴ꓿ ꓡꓲ ꓑꓸ ꓡꓲ ꓒꓲꓽ ꓡꓲ ꓛꓲ ꓕꓲ ꓔꓶ ꓔꓯ ꓟꓳꓻ ꓪ ꓠꓽ ꓟ ꓬꓲꓼ ꓫꓸ ꓥ꓿ ꓖꓳ ꓡꓱ ꓥ ꓟ ꓑꓶꓸ ꓓꓴ ꓕꓱ ꓡꓱ ꓫꓵꓽ ꓣꓳ ꓐꓲꓽ ꓔꓯ ꓠꓬ ꓡꓯꓹ ꓛꓲ ꓗꓪ ꓛꓲ ꓟꓳꓻ ꓪ ꓡꓰ ꓝꓲꓳ ꓙꓳ ꓥ ꓪ꓿ ꓖꓳ ꓟ ꓡꓰ ꓟꓽ ꓞꓲ ꓪꓴ-ꓢ ꓠꓬ ꓬꓲ ꓔꓯ ꓠ ꓠꓹ ꓢꓴ ꓬꓲ ꓔꓯ ꓣꓱꓽ ꓙ ꓢꓴ ꓬꓲ ꓟꓷꓽ ꓠꓷꓹ ꓝꓸ ꓢꓴ ꓬꓲ ꓔꓯ ꓣꓱꓽ ꓙ ꓢꓴ ꓔꓯ ꓪꓴ-ꓢ ꓟꓽ ꓟꓲ ꓡꓰ ꓐꓰ ꓐꓯ ꓠꓲꓹ ꓫꓸ ꓡꓳ꓿ ꓬꓲ-ꓡꓲ-ꓬ ꓔꓯ ꓬꓹ-ꓧ ꓦꓬꓼ ꓠꓬꓲ ꓗꓪ ꓮꓸ ꓘꓴꓽ ꓗꓪ ꓛꓰꓽ ꓑꓬ ꓠꓬꓲ ꓕꓯ ꓮꓸ ꓠꓯ ꓓꓽ ꓟ ꓡꓰ ꓑꓸ ꓑꓸ ꓐꓰ ꓧꓪꓽ ꓠꓬꓳꓹ ꓖꓶ ꓔꓯ ꓠꓬꓳꓹ ꓖꓶ ꓜꓽ ꓡ꓿ ꓠꓯꓼ ꓕꓲ ꓧꓶꓸ ꓟꓶ ꓘꓶ ꓕꓲ ꓧꓶꓸ ꓔꓯꓹ ꓖꓶ ꓜꓽ ꓡ꓿ ꓖꓳ ꓡꓱ ꓮ ꓗꓪ ꓚꓳꓸ ꓚ ꓢꓲ ꓠꓲ ꓪꓴ-ꓢ ꓠꓲ ꓕꓲ ꓑꓹ ꓒꓬꓱꓼ ꓡ ꓝꓲˍ ꓥ ꓟꓽ ꓢꓷ꓾ ꓚ ꓢꓴ ꓕꓲ ꓣꓳ ꓙꓳ ꓠꓬꓳꓹ ꓙꓲˍ ꓥ ꓟꓽ ꓢꓷ ꓕꓱ ꓟ ꓣꓳ ꓢꓷꓸ ꓖꓴ ꓟꓽ ꓓ꓿ ꓬꓲ ꓤ ꓠꓱ ꓠꓬ ꓮ ꓗꓪ ꓔꓬ ꓥ ꓟꓲ ꓢꓲꓹ ꓘꓴꓽ ꓮꓸ ꓘꓴꓽ ꓗꓪ ꓡꓱꓼ ꓔꓬ ꓥ ꓟꓲ ꓥꓪ ꓜꓽ ꓪꓴꓸ ꓗꓪ ꓡꓱꓼ ꓔꓬ ꓢꓶꓽ ꓥ꓾ ꓥ ꓔꓯ ꓟꓷꓽ ꓠꓷꓹ ꓝꓸ ꓙ ꓢꓴ ꓟ ꓬꓲ-ꓡꓲ-ꓬ ꓪꓴꓸ ꓗꓪ ꓔꓬ ꓢꓶꓽ ꓥ ꓐꓯˍ ꓟ ꓪꓴ-ꓢ ꓟꓽ ꓟꓲ ꓡꓰ꓿ ꓬꓲ-ꓡꓲ-ꓫꓸ ꓔꓯ ꓥ ꓟꓲ ꓟꓽ ꓟꓲ ꓡꓰ꓿ ꓕꓱ ꓟ ꓠꓬ ꓠꓬꓲꓽ ꓪ ꓔꓲ ꓛꓳꓼ ꓕꓱ 13 ꓝꓲꓸ 19 ꓝꓲꓸ ꓗꓪ ꓓꓳꓻ ꓕ ꓡꓳ ꓒꓱ ꓗꓪ ꓔꓬ꓿ ꓬꓲ-ꓡꓲ-ꓫꓸ ꓠꓬ ꓓꓳꓻ ꓕ ꓡꓳ ꓒꓱ ꓗꓪ ꓔꓬ ꓢꓲ ꓠꓲ ꓫꓲ-ꓡꓲ-ꓬ ꓟꓯꓼ ꓐꓴ ꓮ ꓡꓲ ꓓꓶꓽ ꓡꓯꓽ ꓘꓳ ꓥ ꓟꓲ ꓬꓲ-ꓢꓷ-ꓡꓰ ꓔꓯ ꓧꓪꓸ ꓡꓰ ꓟꓽ ꓓ ꓙꓳ꓿ ꓮꓸ ꓫꓵ ꓥꓳꓽ ꓥ ꓣꓳ ꓗꓳꓸ ꓡꓳ ꓗꓪ ꓐꓰ ꓛꓬ ꓒ ꓕꓲ ꓣꓳ ꓔꓬ ꓛꓲ ꓶˍ ꓥ꓿ ꓬꓲ-ꓢꓷ-ꓡꓰ ꓪ ꓔꓲ ꓔꓯ ꓓꓳꓽ ꓦ ꓖꓶ ꓢꓴ ꓕꓲ ꓣꓳ ꓔꓬ ꓐꓷ ꓥ꓿ ꓣꓳ ꓖꓳ ꓕꓲ ꓛꓱꓽ ꓖꓬ ꓐꓯ ꓪꓴꓸ ꓗꓪ ꓬꓲ ꓪꓽ ꓟꓶꓸ ꓕꓯ ꓗꓽ ꓠꓬ ꓡꓳ ꓐꓷ꓾ ꓪꓴꓸ ꓛꓱꓽ ꓟꓽ ꓥ ꓢꓲ ꓠꓬꓲ ꓛꓱꓽ ꓖꓬ ꓐꓯ ꓪꓴꓸ ꓗꓪ ꓬꓲ ꓪꓽ ꓔꓲ ꓗꓽ ꓠꓬ ꓡꓳ ꓐꓷ꓿ ꓕꓱ ꓟ ꓠꓬ ꓓꓳꓽ ꓟꓽ ꓔꓯꓹ ꓕꓽ ꓠꓽ ꓠꓲ ꓮ ꓡꓲ ꓡꓲ ꓕꓲ ꓡꓰ ꓗꓷ ꓡꓶ ꓗꓷ ꓡ ꓙꓲꓽ ꓟꓽ ꓙꓳ ꓐꓯ ꓓꓴ ꓟ ꓬꓲ-ꓢꓷ-ꓡꓰ ꓪꓽ ꓔꓲ ꓕꓱ ꓡꓱ ꓐꓯ ꓔꓬ ꓢꓲ ꓠꓲ ꓟꓯꓼ ꓤ ꓐꓴ ꓗꓳ ꓡꓳ ꓗꓪ ꓚꓲ ꓛꓬ ꓔꓬ ꓣꓳ꓿ ꓟꓯꓼ ꓒ ꓕꓲ ꓣꓳ ꓔꓴ ꓡ ꓢꓲ ꓮ ꓡꓲ ꓐꓯ ꓙꓲ ꓐꓯ꓾ ꓪ ꓔꓲꓳ꓾ ꓬꓲ-ꓢꓷ-ꓡꓰ ꓐꓴ ꓗꓳ ꓡꓳ ꓗꓪ ꓠꓽ ꓬꓲ-ꓡꓲ-ꓫꓸ ꓟꓵ ꓕꓲ ꓟ ꓙꓳ ꓟꓷꓽ ꓠꓷꓹ ꓝꓸ ꓒ ꓟ ꓳ' ꓟ ꓠꓲ ꓟꓸ ꓡꓳꓸ ꓫꓬꓼ ꓓꓴ ꓟ ꓣꓳ ꓠꓲꓹ ꓟ ꓠꓯꓸꓼ ꓗꓪ ꓓꓵꓽ ꓙꓽ ꓔꓬ ꓟ ꓙꓵꓽ ꓥ ꓟꓲ ꓬꓲ ꓠꓲ ꓠꓬ ꓫꓬꓼ ꓫꓬꓹ ꓡꓰ ꓕꓱ ꓡꓱ ꓟꓸ ꓓꓳ ꓡ꓿ ꓮ ꓡꓲꓳ ꓐꓯ ꓠꓬ ꓬꓲ ꓠꓬ ꓬꓲ ꓧꓳꓽ ꓧꓪ ꓟꓷꓽ ꓠꓷꓹ ꓝꓸ ꓢꓴ ꓥ ꓟ ꓑꓶꓸ ꓓꓴ ꓪꓴ-ꓢ ꓡꓰ ꓬꓲ ꓔꓯ ꓟꓸ ꓖꓶ ꓢꓲ ꓠꓲ ꓣꓳ ꓬꓲ ꓪꓽ ꓔꓯ ꓧꓪꓸ ꓟꓽ ꓓ꓿ ꓬꓲ-ꓡꓲ-ꓫꓸ ꓢꓯꓸ ꓔꓯꓹ ꓔ ꓑꓳꓸ ꓠꓬ ꓣꓳ ꓬꓲ-ꓢꓷ-ꓡꓰ ꓐꓴ ꓧꓪꓸ ꓡꓰ ꓟꓽ ꓘꓴ ꓡꓯ꓿ ꓖꓳ ꓗꓪ ꓪꓴꓸ ꓗꓪ ꓔꓯ ꓛꓽ ꓒ ꓓꓽ ꓟ ꓠꓬ ꓪꓴꓸ ꓗꓪ ꓔꓬ ꓥꓳ ꓡꓯ ꓐꓯ ꓖꓶ ꓕꓽ꓿ ꓮ ꓡꓲ ꓕꓲ ꓘꓹ ꓗꓪ ꓔꓬ ꓥ ꓐꓯ ꓔꓯ ꓓꓳꓻ ꓕ ꓐꓯˍ ꓟ ꓡꓳ ꓒꓱ ꓗꓪ ꓔꓬ ꓥ꓿ ꓕꓱ ꓟ ꓢꓯꓸ ꓠꓬ ꓤ ꓐꓯ ꓢꓲ ꓠꓲ ꓕꓲ ꓦꓬꓼ ꓡꓱꓸꓼ ꓗꓪ ꓫꓵꓻ ꓡꓰ ꓬꓰˍ ꓟꓬꓽ ꓙꓵꓽ ꓟ ꓕꓱ ꓡꓱ ꓪꓽ ꓬꓲ ꓚꓳꓸ ꓬꓲ ꓕꓽ ꓠꓽ ꓠꓲ ꓖꓶ ꓧꓽ ꓫꓵ ꓐꓯ ꓢꓴ ꓟ ꓠꓽ ꓠꓬ ꓮꓽ ꓘꓶꓻ ꓙꓳ ꓡꓰꓳ꓿ ꓖꓳ ꓡꓱ ꓖꓶ ꓪꓴ-ꓢ ꓔꓯ ꓪꓽ ꓘꓴ ꓢꓲ ꓥꓪ ꓔꓯ ꓣꓱꓽ ꓙ ꓢꓴ ꓙꓽ ꓖꓴ ꓡꓯꓸ ꓔꓯ ꓖꓶ ꓟꓬ ꓢꓶꓽ ꓟ ꓒꓴ ꓖꓶ ꓐꓯ ꓔꓯ ꓪꓴ-ꓢ ꓬꓲ ꓟꓴꓽ ꓗꓪ ꓝꓲ ꓓꓴ ꓠꓬ ꓮꓸ ꓔꓳꓸ ꓮꓸ ꓟꓴꓽ ꓖꓽ ꓡꓰ ꓜꓶꓽ ꓢꓲ ꓠꓲ ꓪꓽ ꓚꓲ ꓡꓳ ꓘꓴꓽ ꓥ ꓕ ꓑꓳꓸ ꓗꓪ ꓐꓲ ꓓꓳꓽˍ ꓐꓷ ꓙꓳ꓿ ꓮ ꓠꓬꓲ ꓠꓲꓹ ꓪꓴꓽ ꓡ꓿ ꓮ ꓕꓯ ꓠꓬ ꓟꓯꓼ ꓤ ꓐꓴ ꓛꓲ ꓡ ꓕꓯ ꓬꓲ-ꓡꓲ-ꓫꓸ ꓠꓲ ꓡꓯꓼ ꓒꓯꓹ ꓛꓱ ꓢꓲ ꓠꓲ ꓕꓲ ꓘꓶꓽ ꓪꓽ ꓘꓴ ꓗꓷ ꓠꓬ ꓟꓬ ꓤ ꓐꓴ ꓠꓬ ꓠꓬ ꓢꓲꓽ ꓠꓬꓲ ꓟꓽ ꓟꓳꓻ ꓡꓰꓳ꓿ ꓬꓲ ꓠꓴ ꓪꓽ ꓟ ꓔꓯ ꓧꓪꓸ ꓡ꓾ ꓥꓪ ꓠꓴꓽ ꓠꓬ ꓟꓷꓽ ꓠꓷꓹ ꓝꓸ ꓒ ꓬꓲ-ꓡꓲ-ꓫꓸ ꓔꓯ ꓧꓪꓸ ꓡꓳ꓿ ꓬꓲ ꓠꓴ ꓪꓽ ꓡ ꓥꓳꓽ ꓬꓰꓳ ꓡꓯ ꓥ ꓠꓲ ꓟꓸ ꓖꓶ ꓠꓲ ꓐꓯ ꓢꓲ ꓙꓳ꓿ ꓢ-ꓟ-ꓡꓲ ꓡꓳ ꓒꓱ ꓗꓪ ꓪ ꓔꓲ ꓡꓳ ꓒꓱ ꓗꓪ ꓟꓯꓼ ꓒꓱ ꓓꓽ ꓟ ꓬꓲ ꓘꓴꓽ ꓗꓪ ꓧꓳꓽ ꓞꓳ ꓩꓴ꓿ ꓮ ꓕꓯ ꓦ ꓠꓬ ꓬꓲ ꓪꓽ ꓠꓬ ꓢꓶꓽ ꓒꓴ ꓡ ꓝꓲ ꓐꓯ ꓕꓽ ꓠꓽ ꓠꓲ ꓮꓽ ꓙꓵ ꓒꓴ ꓡ ꓪ꓿ ꓪꓴꓸ ꓕꓽ ꓠꓽ ꓚꓳ ꓡꓳ ꓡꓳ ꓗꓪ ꓠꓬ ꓬꓲ-ꓢꓷ-ꓡꓰ ꓟꓯꓼ ꓓꓰꓽ ꓐꓲ ꓞꓹ ꓐꓷ ꓙꓳ꓿ ꓪꓴꓸ ꓕꓽ ꓡꓰ ꓬꓰ ꓪ ꓔꓲ ꓠꓲ ꓐꓯˍ ꓟ ꓠꓬ ꓕꓱ ꓟ ꓔꓯ ꓢꓰꓼ ꓩꓴ ꓓꓴ ꓥꓳ ꓐ ꓐꓯ ꓕꓯ ꓬꓲ-ꓡꓲ-ꓫꓸ ꓡꓰ ꓐꓯ ꓖꓶˍ ꓟ ꓠꓬ ꓕꓱ ꓡꓱ ꓬꓰ ꓓꓴ ꓟꓽ ꓥ꓿ ꓟꓯꓼ ꓘꓶꓽ ꓗꓪ ꓙꓳ ꓦꓴ ꓔꓯꓹ ꓡ ꓢꓴ ꓔꓯ ꓡꓰ ꓟꓽ ꓢꓰꓼ ꓟ ꓕꓱ ꓟ ꓟꓯꓼ ꓘꓶꓽ ꓡꓰ ꓟꓽ ꓥ ꓓꓴ ꓟ ꓬꓲ ꓤ ꓑ ꓐꓴ ꓚ ꓑꓮꓲ ꓓꓽ ꓟ ꓬꓰ ꓖꓶ ꓩꓴ ꓡꓽ ꓬꓲ ꓝꓲ ꓐꓯ ꓖꓶ ꓗꓷꓳ꓿ ꓖꓳ ꓗꓸ ꓠꓯꓸ ꓟꓶ ꓫꓵꓻ ꓗꓪ ꓛꓲ ꓫꓵꓻ-ꓡꓲ-ꓬ ꓟꓯꓼ ꓡꓰ ꓬꓲ-ꓢꓷ-ꓡꓰ ꓔꓯ ꓟꓽ ꓓꓶꓽ ꓡꓺꓳ ꓙꓳ꓿ ꓜꓽ ꓓꓽ ꓟ ꓚ ꓖꓶ ꓢꓲ ꓑꓮꓲ ꓬꓰ ꓖꓶ ꓢꓲ ꓡꓽ ꓬꓲ ꓝꓲˍ ꓥ ꓐꓰ ꓐꓯ ꓔ ꓡꓳ꓿ ꓖꓳ ꓠꓬꓲ ꓪꓴ-ꓢ ꓠꓽ ꓬꓲ ꓔꓯ ꓠꓲꓹ ꓠꓵ ꓢꓴ꓾ ꓬꓲ ꓔꓯ ꓣꓱꓽ ꓙ ꓢꓴ꓾ ꓬꓲ ꓐꓯ ꓘꓶꓽ ꓔꓯ ꓠ ꓡꓳꓹ ꓢꓴ ꓬꓲ ꓡꓰ ꓬꓰˍ ꓟ ꓬꓲ ꓡꓰ ꓝꓲˍ ꓟ ꓡꓰ ꓐꓰ ꓠ ꓡꓳꓹ ꓒꓵꓽ ꓛꓳ ꓔꓬ ꓟ ꓡ ꓞꓳ ꓔꓯ ꓠꓽ ꓮ ꓗꓪ ꓡꓱꓼ ꓔꓬ ꓡꓰ ꓪꓴ-ꓢ ꓢꓲ ꓗ ꓮ ꓗꓪ ꓡꓱꓼ ꓔꓬ ꓡꓰ ꓪꓴ-ꓢ ꓗꓪꓽ ꓫꓵꓽ ꓔꓬ ꓬꓲ ꓠꓬ ꓕꓱ ꓡꓱ ꓗꓪꓽ ꓫꓵꓽˍ ꓟ ꓑꓶꓸ ꓓꓴ ꓬꓲꓻ ꓡꓰ ꓬꓯꓼ ꓐꓰ ꓬꓲꓻ ꓡꓰ ꓫꓸ ꓔꓯˍ ꓟꓲ ꓪꓴ-ꓢ ꓡꓰ ꓕꓱ ꓡꓱ ꓗꓪꓽ ꓫꓵꓽ ꓗꓳꓸ ꓡ ꓐꓷ ꓐꓰ ꓢ ꓘꓶꓽ ꓓꓽ ꓟ ꓪꓴꓸ ꓗꓪ ꓥ ꓪ꓿ ꓡꓲ ꓟ ꓕꓲ ꓟ ꓡꓲ ꓟ ꓕꓲ ꓟ ꓠꓬ ꓬꓲ ꓔꓯ ꓔꓳꓹ ꓢꓴ ꓔꓯ ꓪꓴ-ꓢ ꓟꓽ ꓟꓲ ꓡꓰ꓿ ꓬꓲ-ꓙꓲ ꓡ ꓞꓳ ꓠꓬ 430 ꓘꓳꓼ ꓛꓲ ꓬꓲ-ꓢꓷ-ꓡꓰ ꓔꓯ ꓫꓸ ꓟꓳ ꓫꓸ ꓚꓬ ꓚꓳ ꓑꓸ ꓠꓵ ꓠꓲ ꓠꓵ ꓓꓳ ꓙꓰ ꓕꓳ ꓶ 7 ꓕꓱ ꓗꓪ ꓐꓰ 14 ꓕꓱ ꓗꓪ ꓛꓲ ꓬꓲ ꓖꓳ ꓡꓱ ꓮꓽ ꓘꓶꓸ ꓠꓵ ꓗꓷ ꓓꓴ ꓟ ꓥ ꓪ꓿ ꓠꓵ ꓗꓷ ꓕꓽ ꓠꓯ ꓬꓲ-ꓙꓲ ꓡ ꓞꓳ ꓕꓱ ꓡꓱ ꓬꓲ ꓤ ꓬꓲ ꓠꓱ ꓔꓯ ꓘꓶꓻ ꓙꓲˍ ꓟ ꓔꓯ ꓪꓴ-ꓢ ꓟꓽ ꓟꓲ ꓡꓰˍ ꓟ ꓑꓶꓸ ꓓꓴ ꓓꓳ ꓙꓰ ꓕꓳ ꓶ 7 ꓕꓱ ꓐꓰ 14 ꓕꓱ ꓗꓪ ꓛꓲ ꓡ ꓕꓯ ꓬꓲ ꓪꓽ ꓡꓳ ꓗꓶꓸ ꓟ ꓐꓲ ꓡ ꓕꓯ ꓬꓲ ꓪꓽ ꓝꓴꓲ ꓡꓳ ꓗꓶꓸ ꓟ ꓐꓲ ꓡ ꓕꓯ ꓫꓸ ꓘꓶꓻ ꓓꓴ ꓞꓲ ꓫꓵꓽ ꓔꓯꓹ ꓩꓴ ꓡ ꓪ꓿ ꓬꓲꓻ ꓙꓬ ꓔꓯ ꓫꓵꓽ ꓑꓶꓸ ꓡꓰ ꓝꓲˍ ꓟ ꓪꓴꓸ ꓑ ꓖꓪ ꓡ ꓝꓲˍ ꓟ ꓟꓯꓸ ꓜꓲꓽ ꓘꓳꓼ ꓡ ꓝꓲˍ ꓟ ꓬꓲꓻ ꓑꓵꓸ ꓟꓬ ꓜꓲꓽ ꓘꓳꓼ ꓡ ꓝꓲˍ ꓟ ꓙꓱꓽ ꓤ ꓠꓻ ꓫꓵꓽˍ ꓟ ꓠꓻ ꓛꓳꓽ ꓓꓰꓹ ꓡ ꓟ ꓪꓽ ꓢꓶꓽ ꓦ ꓡ ꓟ ꓚꓬ ꓑꓴ ꓓꓳ ꓡ ꓟ ꓠꓯ ꓞꓲꓹ ꓠꓯ ꓕꓳꓽ ꓗꓷ ꓡꓰˍ ꓟ ꓗꓹ ꓠꓯꓸ ꓟꓶꓽ ꓕꓲ ꓟ ꓟ ꓠꓬ ꓜꓽ ꓪꓴꓽ ꓫꓵꓽˍ ꓟ ꓕꓱ ꓠꓬꓲ ꓛꓲ ꓪꓴ-ꓢ ꓡꓰ ꓥ ꓤ ꓥ ꓠꓱ ꓔꓯ ꓠꓴ ꓪꓽ ꓮꓸ ꓓꓲꓽ ꓘꓶꓻ ꓐꓳ ꓥ꓾ ꓮꓸ ꓓꓲꓽ ꓫꓸ ꓟꓳ ꓐꓳ ꓥ꓿ ꓖꓳ ꓡꓱ ꓥ ꓟ ꓑꓶꓸ ꓓꓴ ꓠꓴ ꓪꓽ ꓔꓯ ꓠꓴ ꓪꓽ ꓡꓰ ꓔꓯ ꓡꓰ ꓡꓰ ꓔ ꓐꓯ ꓠꓴ ꓟ ꓕꓱ ꓡꓱ ꓫꓸ ꓘꓶꓻ ꓓꓴ ꓞꓲ ꓫꓵꓽ ꓟꓽ ꓞꓲ ꓒꓬꓱꓼ ꓡꓳ꓿ ꓕꓱ ꓟ ꓠꓬ ꓮꓸ ꓫꓵ ꓥ ꓬꓲ ꓤ ꓠꓱ ꓔꓯ ꓫꓸ ꓟꓳ ꓫꓸ ꓚꓬ ꓬꓰ ꓢꓴ ꓔꓯ ꓠꓬ ꓪꓴ-ꓢ ꓠꓲꓹ ꓟ ꓠꓯꓸꓼ ꓗꓪ ꓗꓶ ꓔ ꓥ꓾ ꓪꓴꓸ ꓠꓶꓸ ꓗꓪ ꓗꓶ ꓔ ꓥ꓿ ꓮ-ꓟ-ꓡꓶ-ꓘꓶ ꓡ ꓞꓳ ꓔꓯ ꓪꓴ-ꓢ ꓟꓽ ꓟꓲ ꓡꓰ꓿ 1 ꓢ-ꓟꓴ-ꓬꓰ 15 ꓕꓱ 1 ꓝꓲꓸ 3 ꓝꓲꓸ ꓗꓪ ꓪ ꓔꓲ ꓢꓳ-ꓡꓳ ꓐꓲ-ꓠꓬ-ꓟꓲ ꓪꓳꓼ ꓗꓪ ꓐꓰ ꓢꓳ-ꓡꓳ ꓕꓲ ꓣꓳ ꓪ ꓔꓲ ꓣꓱꓽ ꓡ ꓕꓯ ꓪꓴ-ꓢ ꓡꓰ ꓐꓯ ꓪ꓿ ꓮ-ꓟ-ꓡꓶ-ꓘꓶ ꓡ ꓞꓳ ꓔꓯ ꓜꓴꓻ ꓟ ꓔꓯ ꓬꓲ ꓛꓳ ꓒ ꓞꓲ ꓞꓰꓼ ꓙꓱꓽ ꓤ ꓟ ꓤ ꓦꓲ ꓥ ꓔ ꓑꓳꓸ ꓮꓽ ꓙꓵ ꓥ ꓪꓴꓽ ꓗꓷ꓿ ꓮ ꓡꓲꓳ ꓐꓯ ꓠꓬ ꓥꓪ ꓑ ꓫꓬꓼ ꓐꓴ ꓬꓲ-ꓙꓲ ꓟꓵꓽ ꓗꓪ ꓐꓰ ꓓꓳ ꓡ ꓕꓽ ꓟ ꓦꓬꓼ ꓠꓬꓲ ꓠꓯꓸꓼ ꓗꓪ ꓚꓬꓴ ꓬꓲ ꓟꓶ ꓔꓬ ꓢꓴ ꓓꓰꓽ ꓜꓴ ꓟ ꓖꓪ ꓟꓳ ꓫꓵꓻ ꓡꓰ ꓐꓳ ꓡꓳ ꓫꓵ ꓫꓵ ꓡꓰ ꓞꓳ ꓑ ꓤ ꓡꓰ ꓛꓳꓽ ꓫꓬꓼ ꓐꓯ ꓫꓬꓼ ꓤ ꓟꓶ ꓤ ꓠꓱ ꓐꓯ ꓫꓬꓼ ꓐꓯ ꓡꓰ ꓕꓽ ꓐꓯ ꓘꓹ ꓔꓯ ꓡꓰ ꓝꓮꓲ ꓡ ꓟ ꓗꓪ ꓚꓬꓴ ꓶ ꓜ ꓗꓪ ꓐꓲ ꓡꓲ ꓟꓶ ꓐꓲ ꓡꓲ ꓔ ꓢꓴ ꓙꓰ ꓟꓽ ꓘꓴ ꓢꓴ ꓔꓯ ꓫꓵꓻ ꓡꓯ ꓪꓴꓽ ꓟ ꓬꓲ ꓔꓯ ꓙꓰ ꓫꓵꓻ ꓡꓯ ꓠꓬꓲ ꓗꓷ ꓬꓲ ꓔꓯ ꓙꓰ ꓒꓵꓽ ꓶ ꓮꓽ ꓙꓵ ꓦꓴ ꓔꓯ ꓣꓳ ꓫꓵꓽ ꓕꓱ ꓡꓱ ꓫꓸ ꓟꓴ ꓖꓶ ꓐꓷ꓿ ꓳꓸ ꓟ ꓔꓯ ꓪꓴ-ꓢ ꓟꓽ ꓟꓲ ꓡꓰ ꓡꓲ ꓚꓵꓸ ꓔ ꓐꓷ꓿ ꓝꓲ ꓔ ꓢꓲ ꓠꓲ ꓗꓸ ꓠꓯꓸ ꓬꓲ-ꓢꓷ-ꓡꓰ ꓪ ꓔꓲ ꓓꓳ ꓡ ꓕꓯ ꓪꓴ-ꓢ ꓡꓰ ꓐꓯꓳ꓿ ꓐꓽ ꓫꓬ ꓢꓰ ꓕꓲ ꓣꓳ ꓕꓽ ꓝꓲ ꓦ ꓮꓽ ꓙꓵ ꓓꓰꓹ ꓡꓰ ꓢꓰꓽ ꓐꓯ ꓠꓴ ꓟ ꓢꓳ-ꓡꓳ ꓔꓯ ꓕꓱ ꓡꓱ ꓝꓲ ꓓꓴ ꓟ ꓥ ꓪ꓿ ꓖꓳ ꓡꓱ ꓥ ꓟ ꓑꓶꓸ ꓓꓴ ꓪꓴ-ꓢ ꓠꓬ ꓮ ꓡꓲ ꓬꓰ ꓔ ꓥ ꓟꓲ ꓡ ꓞꓳ ꓔꓯ ꓠꓬ ꓕꓲ ꓑꓹ ꓕꓲ ꓑꓹ ꓟꓽ ꓟꓸ ꓙꓽ ꓡ ꓥ ꓟꓲ ꓠꓴ ꓮ ꓔꓯ ꓜꓻ ꓠꓬꓲ ꓢꓲ ꓐꓯ ꓢꓲ ꓠꓲ ꓬꓲ-ꓙꓲ ꓡ ꓞꓳ ꓠꓬ 430 ꓘꓳꓼ ꓛꓲ ꓬꓲ-ꓢꓷ-ꓡꓰ ꓔꓯ ꓘꓶꓻ ꓙꓵꓻ ꓔꓬ ꓝꓲ ꓢꓲ ꓠꓲ ꓝꓴꓲ ꓡꓳ ꓗꓶꓸ ꓟ ꓦꓬꓼ ꓠꓬꓲ ꓟ ꓐꓲ ꓡ ꓕꓲ ꓕꓳ ꓣꓳ ꓓꓵ ꓗꓪ ꓧꓳꓽ ꓩꓴ ꓡ ꓓꓴ ꓟ ꓬꓲ ꓡꓴꓽ ꓐꓰ ꓠꓲꓹ ꓗꓪ ꓥ ꓟꓲ ꓥꓪ ꓔꓯ ꓧꓳꓽ ꓖꓳꓼ ꓥꓳ ꓢꓲ ꓠꓲ ꓬꓲꓻ ꓙꓬ ꓘꓶꓽ ꓗꓪ ꓚꓵꓹ ꓓꓳ ꓡ ꓟ ꓡꓰ ꓐꓰ ꓩ-ꓣꓳ ꓟꓯꓼ ꓤ ꓐꓴ ꓔꓯ ꓥ ꓟꓲ ꓬꓲ ꓡꓴꓽ ꓐꓱ ꓠꓲꓹ ꓟ ꓗꓪ ꓕꓲ ꓔꓲ ꓔꓲ ꓚꓵꓹ ꓧꓳꓽ ꓗꓹ ꓢꓲ ꓠꓲ ꓗꓪ ꓗꓳ ꓐꓹ ꓛꓲ ꓕꓽ ꓮꓽ ꓙꓵ ꓗꓪ ꓝꓲꓸ ꓡ ꓖꓴ ꓮꓽ ꓙꓵ ꓟꓶꓽ ꓡꓰ ꓖꓴ ꓝꓲ꓿ ꓪꓴ-ꓢ ꓠꓬ ꓬꓲ ꓤ ꓬꓲ ꓠꓱ ꓔꓯ ꓘꓶꓻ ꓙꓵꓻ ꓢꓴ ꓔꓳꓹ ꓢꓴ ꓔꓯ ꓪꓴ-ꓢ ꓟꓽ ꓟꓲ ꓡꓰ ꓐꓰ ꓡꓲ ꓘꓶꓽ ꓕꓲ ꓗꓪ ꓥ꓿ ꓥꓪ ꓟ ꓕꓲ ꓟ ꓥꓪ ꓘꓶꓽ ꓕꓲ ꓘꓶꓽ ꓠꓬ ꓬꓲ ꓟꓬꓱꓽ ꓡꓯꓼ ꓙꓱ ꓔ ꓟ ꓔꓯ ꓪꓴ-ꓢ ꓟꓽ ꓟꓲ ꓡꓰ ꓚꓲꓸ ꓚ ꓡ ꓟ ꓕꓲ ꓠꓬꓲ ꓙꓳˍ ꓥꓳ꓿ ꓟ-ꓕꓲ 25 ꓕꓱ 15 ꓝꓲꓹ ꓗꓪ ꓕꓽ-ꓡꓲ-ꓔꓷ ꓟꓸ ꓟꓲ ꓣꓳ ꓔꓯ ꓐꓯ ꓖꓶ ꓡ ꓡꓳ꓿ ꓕꓽ-ꓡꓲ-ꓔꓷ ꓟꓸ ꓟꓲ ꓠꓯꓸꓼ ꓗꓪ ꓡꓳꓸ ꓠꓬ ꓕꓯ ꓥꓪꓽ ꓕꓽ-ꓡꓲ-ꓔꓷ ꓠꓬꓲꓽ ꓕꓽ-ꓡꓲ-ꓔꓷ ꓕꓲ ꓕꓽ-ꓡꓲ-ꓔꓷ ꓙꓳˍ ꓡꓳ꓿ ꓕꓱ ꓟ ꓔꓯ ꓥ ꓟꓲ ꓠꓬꓲꓸ ꓟꓲ ꓣꓳ ꓐꓱ ꓶ ꓥ ꓡꓳ꓿ ꓕꓱ ꓟ ꓠꓬ ꓣꓳ ꓘꓴ ꓜꓲ ꓞꓳ ꓐꓴ ꓐꓱ ꓶ ꓠꓴ ꓔꓯ ꓮꓸ ꓫꓵ ꓟꓲꓽ ꓡꓯꓼ ꓙꓱ ꓔ ꓡ꓿ ꓕꓱ ꓟ ꓠꓬ ꓕꓲ ꓘꓳ ꓡꓱ ꓕꓳ ꓕꓳ ꓶ 12 ꓕꓱ 8 ꓝꓲꓸ ꓗꓪ ꓐꓰ 10 ꓝꓲꓸ ꓗꓪ ꓛꓲ꓾ ꓣꓳ-ꓟ ꓕꓳ ꓶ 12 ꓕꓱ 6 ꓝꓲꓸ ꓗꓪ ꓐꓰ 8 ꓝꓲꓸ ꓗꓪ ꓛꓲ ꓟ ꓥꓳ꓿ ꓪꓴꓸ ꓗꓪ ꓕꓲ ꓫꓵꓽ ꓗꓸ ꓠꓯꓸ ꓕꓲ ꓫꓵꓽ ꓣꓳ ꓔꓯ ꓐꓯ ꓖꓶ ꓡ ꓟ ꓣꓳ-ꓟ 12 ꓕꓱ 6 ꓝꓲꓸ 8 ꓝꓲꓸ ꓗꓪ ꓠꓬ ꓟꓷꓽ ꓠꓷꓹ ꓝꓸ ꓒ ꓬꓰ ꓠꓹ ꓟ ꓟꓬꓱꓽ ꓐꓬꓱꓼ ꓘꓶꓽ ꓡꓯꓼ ꓙꓱ ꓡ꓾ ꓣꓱꓽ ꓙ ꓢꓴ ꓬꓰ ꓠꓹ ꓟ ꓟꓬꓱꓽ꓾ ꓘꓶꓸ ꓢꓴ ꓬꓰ ꓠꓹ ꓟ ꓟꓬꓱꓽ꓾ ꓫꓱꓸ ꓤ ꓟꓲꓽ ꓗꓪ ꓢꓯꓼ ꓕꓵꓼ ꓠꓹ ꓟ ꓟꓬꓱꓽ꓾ ꓧꓳꓽ ꓢꓴ ꓬꓰ ꓠꓹ ꓟ ꓟꓬꓱꓽ꓿ ꓪꓴꓸ ꓔꓯ ꓕꓲ ꓘꓳ ꓡꓱ ꓕꓳ 12 ꓕꓱ 8 ꓝꓲꓸ 10 ꓝꓲꓸ ꓗꓪ ꓠꓬ ꓙꓽ ꓗꓴ ꓠꓲꓹ꓾ ꓢꓷꓸ ꓠꓲꓹ꓾ ꓙꓵꓻ ꓠꓲꓹ꓾ ꓠꓻ ꓫꓬꓻ ꓟ ꓡꓯꓼ ꓫꓴ꓾ ꓪꓽ ꓠꓬꓲˍ ꓟ ꓡꓯꓼ ꓫꓴ꓾ ꓦ ꓔꓯ ꓦꓰꓽ ꓗꓴˍ ꓟ ꓡꓯꓼ ꓫꓴ꓾ ꓥꓳꓽ ꓫꓵꓽ ꓥꓳꓽ ꓙꓲꓽ ꓫꓸ ꓕꓱˍ ꓟ ꓡꓯꓼ ꓫꓴ꓾ ꓥꓳꓽ ꓫꓵꓽ ꓥꓳꓽ ꓙꓲꓽ ꓡꓶꓸ ꓠꓹ ꓟ ꓡꓯꓼ ꓫꓴ꓿ ꓕꓱ ꓡꓱ ꓟꓬꓹ ꓫꓵꓽ ꓟ ꓪꓴ-ꓢ ꓠꓬ ꓡ ꓞꓳ ꓕꓲ ꓣꓳ ꓡꓰ ꓕꓲ ꓣꓳ ꓔꓯ ꓮ ꓡꓲ ꓕꓲ ꓣꓳ ꓟ ꓔꓯ ꓠꓬ ꓮ ꓡꓲ ꓕꓲ ꓫꓵꓽ ꓟ ꓬꓲ ꓔꓯ ꓟꓲꓽ ꓟ ꓟꓯꓻ ꓝꓲ ꓠ ꓔ ꓐꓯˍ ꓟ ꓕꓱ ꓡꓱ ꓐꓰ ꓟꓲꓽ ꓐꓱ ꓖꓶ ꓡ ꓙꓳ꓿ ꓮ ꓕꓯ ꓠꓬ ꓢ ꓖꓪ ꓣꓳ ꓔꓯ ꓠꓬꓲ ꓗꓪ ꓛꓲ ꓕꓽ ꓚꓲꓸ ꓚ ꓡ ꓟ ꓦꓬꓼ ꓠꓬꓲ ꓕꓲ ꓟ ꓙꓳˍ ꓟ ꓔꓯ ꓕꓽ ꓟꓲ ꓡꓰ ꓝꓲ꓿ ꓟꓲ ꓠꓯ ꓡꓳꓹ ꓬꓰˍ ꓟ ꓦꓬꓼ ꓠꓬꓲ ꓗꓪ ꓣꓳ ꓔꓯ ꓟꓲ ꓠꓯ ꓗꓪ ꓢꓯꓸ ꓔꓬ ꓝꓲˍ ꓕꓯ ꓟꓲ ꓠꓯ ꓗꓪ ꓠꓴ ꓔꓯ ꓕꓱ ꓠꓬ ꓘꓳꓼ ꓛꓲ ꓢꓯꓸ ꓔꓬ ꓝꓲ꓿ ꓕꓱ ꓠꓬ ꓘꓳꓼ ꓟ ꓠꓯꓸꓼ ꓗꓪ ꓠꓴ ꓔꓯ ꓟꓲꓽ ꓐꓬꓱꓼ ꓘꓶꓽ ꓟ ꓕꓱ ꓡꓱ ꓡꓯꓼ ꓙꓱ ꓔ ꓕꓯ ꓮ ꓡꓲ ꓕꓽ ꓡꓰ ꓔꓶ ꓟ ꓟꓸ ꓡꓰ ꓠꓬ ꓐꓯ ꓡ ꓕꓯ ꓕꓽ ꓡꓰ ꓔꓶ ꓟꓸ ꓢꓴ ꓪꓰ ꓜꓴ ꓟ ꓥ꓿ ꓟ-ꓕꓲ ꓕꓳ ꓶ ꓗꓪ ꓡꓳ꓿ ꓥꓪꓽ ꓕꓽ ꓡꓰ ꓔꓷꓹ ꓡꓯꓼ ꓙꓱ ꓔ ꓟ ꓠꓬ ꓥꓪꓽ ꓕꓽ ꓡꓰ ꓔꓷꓹ ꓒꓳꓹ ꓟꓶ ꓡꓰꓳ꓿ ꓮꓽ ꓙꓵ ꓞꓲ ꓟ ꓒꓳꓹ ꓟꓶ ꓡꓰ ꓪ ꓐꓯ ꓔꓯ ꓠꓴ ꓠꓽ ꓟꓲꓽ ꓤ ꓤ ꓔꓯ ꓦ ꓡꓱ ꓐꓴ ꓮꓽ ꓘꓶꓸ ꓠꓲꓹ ꓡꓱ ꓡꓱ ꓐꓰ ꓢꓯꓼ ꓕꓵꓼ ꓐꓷ ꓠꓴ ꓢꓲ ꓒꓽ ꓗꓹ ꓛꓲ ꓓꓴ ꓗꓪ ꓓꓵꓽ ꓡꓯ ꓐꓯ ꓓꓴ ꓟ ꓕꓱ ꓡꓱ ꓐꓯ ꓖꓶ꓿ ꓠꓬꓲꓽ ꓕꓽ ꓡꓰ ꓔꓷꓹ ꓟꓶ ꓢꓴ ꓔꓯ ꓟꓲ ꓖꓳ ꓡꓱ ꓐꓯ ꓖꓶ꓿ ꓕꓲ ꓕꓽ ꓡꓰ ꓔꓷꓹ ꓟ ꓠꓯ ꓔꓵꓸ ꓦ ꓢꓴ ꓟ ꓡ ꓞꓳ ꓔꓯ ꓠꓽ ꓠꓲ ꓬꓲ ꓔꓯ ꓕꓲ ꓕꓽ ꓡꓰ ꓔꓷꓹ ꓟ ꓣꓳ ꓢꓲ ꓗꓪ ꓞꓲ ꓕꓽ ꓡꓰ ꓔꓷꓹ ꓙꓳ ꓢꓴ ꓟ ꓔꓯ ꓖꓶ ꓩꓴ ꓢꓲ ꓠꓲ ꓬꓲ ꓔꓯ ꓠꓬ ꓠꓱ ꓫꓱ ꓟꓸ ꓗꓪ ꓖꓼ ꓓꓳ ꓩꓴ ꓙꓳ꓿ ꓬꓲ ꓤ ꓠꓬꓲ ꓤ ꓐꓳ ꓠꓬꓲꓸ ꓟꓲ ꓟꓲ ꓠꓯ ꓕꓱ ꓟ ꓠꓯꓸꓼ ꓗꓪ ꓡꓯꓼ ꓙꓱ ꓔ ꓟ ꓠꓴ ꓐ ꓡ ꓟ ꓠꓴ ꓠꓲꓹ ꓡꓱꓽˍ ꓟ ꓟꓲꓽ ꓐꓬꓱꓽ ꓘꓶꓽ ꓕꓱ ꓟ ꓔꓯ ꓟꓽ ꓵ ꓠꓵ ꓠꓵ ꓦ ꓡꓱ ꓐꓳ ꓐꓳ ꓬꓰˍ ꓕꓯ ꓠꓬ ꓥꓪꓽ ꓕꓽ ꓡꓰ ꓔꓷꓹ ꓟꓶ ꓢꓴˍ ꓐꓰ ꓠꓬꓲꓽ ꓕꓽ ꓡꓰ ꓔꓷꓹ ꓟꓶ ꓢꓴ ꓬꓲ ꓙꓶꓻ ꓕꓲ ꓙꓶꓻˍ ꓓꓰꓽ ꓥꓳ꓿ ꓮ ꓡꓲꓳ ꓐꓯ ꓠꓬ ꓔꓯ ꓥꓳꓽ ꓕꓲ ꓟ ꓐꓯ ꓕꓯ ꓤ ꓠꓱ ꓟ ꓢ ꓘꓳꓼ ꓡꓳꓽ ꓢꓴ ꓟ ꓐꓰ ꓞꓲ ꓘꓳꓼ ꓡꓳꓽ ꓢꓴ ꓟ ꓶꓻ ꓟ ꓕꓲ ꓡꓲꓹ ꓟꓯꓻ ꓟꓽ ꓘꓳ꓿ ꓠꓴ ꓮ ꓡꓯꓼ ꓟꓯꓻ ꓘꓴ ꓠꓬ ꓠꓴ ꓔꓯ ꓪꓴ-ꓢ ꓡꓰ ꓪꓴꓸ ꓡꓰ ꓟꓯꓻ ꓝꓲ ꓡ꓿ ꓖꓳ ꓡꓱ ꓟꓯꓻ ꓝꓲ ꓡ ꓕꓯ ꓠꓴ ꓟꓯꓻ ꓟ ꓟꓲ ꓟꓽ ꓱꓽ ꓠꓱꓽ ꓠꓱꓽ ꓟꓯꓻ ꓖꓶ ꓕꓽ ꓥ ꓤ ꓕꓱ ꓟ ꓖꓶ ꓓꓻ ꓥ꓿ ꓮꓽ ꓐꓽ ꓐꓯ ꓘꓶ ꓠ ꓠꓹ ꓥ꓾ ꓬꓲ ꓕꓱ ꓡꓱ ꓐꓯ ꓥꓳ꓿ ꓥ ꓟꓲꓽ ꓕꓱ ꓟ ꓖꓶ ꓓꓻ ꓥ꓾ ꓮꓽ ꓟ ꓐꓯ ꓘꓶ ꓠ ꓠꓹ ꓥ꓾ ꓕꓱ ꓡꓱ ꓐꓯ ꓥꓳ ꓡꓯ ꓥ꓿ ꓤ ꓟꓶ ꓡꓯꓸ ꓕꓲ ꓟ ꓟꓽ ꓢꓲ ꓕꓲ ꓡꓯꓼ ꓙꓰ ꓓꓵꓽ ꓙꓳ ꓥꓳ ꓐꓯ ꓠꓽ ꓠꓲ ꓮ ꓐꓶ ꓠꓴ ꓖꓶ ꓕꓱ ꓟ ꓞꓳ ꓟꓳꓽ ꓪꓴꓻ ꓔꓲ ꓔ ꓓꓴ ꓥ ꓖꓶ ꓕꓱ ꓟ ꓓꓯꓽ ꓢ ꓕꓲ ꓠꓴ ꓘꓴꓽ ꓤ ꓖꓶ ꓟꓯꓻ ꓠꓯꓸ ꓖꓶ ꓕꓱ ꓡꓱ ꓐꓯ ꓡꓳ ꓫꓵꓽ ꓥꓳ꓿ ꓖꓳ ꓠꓬꓲ ꓣꓳ ꓟꓯꓻ ꓘꓶꓽ ꓟ ꓗꓪ ꓪꓴ-ꓢ ꓡꓰ ꓟꓲꓽ ꓐꓬꓱꓽ ꓘꓶꓽ ꓟ ꓡꓯꓼ ꓙꓱ ꓡ ꓕꓯ ꓮꓳ ꓟ ꓠꓬ ꓣꓳ ꓐꓱ ꓶ ꓧꓪꓸ ꓛꓲ ꓓꓴ ꓥ꓿ ꓟꓬꓽ ꓠꓬꓲ ꓢꓷꓸ ꓢꓴ ꓔꓯ ꓠꓬ ꓟꓬꓽ ꓠꓬꓲ ꓧꓪ ꓡ ꓥꓳ꓿ ꓠꓲꓹ ꓠꓬꓲ ꓤ ꓢꓷꓸ ꓢꓴ ꓔꓯ ꓠꓬ ꓠꓲꓹ ꓠꓬꓲ ꓤ ꓧꓪ ꓡ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓟꓲꓽ ꓕꓯꓽ ꓢꓲ ꓗꓪ ꓓꓻˍ ꓟ ꓪꓴ-ꓢ ꓟꓽ ꓟꓲ ꓡꓲꓽˍ ꓟ ꓬꓲ ꓟꓶꓽ ꓕꓲ ꓘꓶꓽ ꓗꓪ ꓠꓬ ꓣꓳ ꓔꓯ ꓟꓲ ꓠꓯ ꓗꓪ ꓢꓯꓸ ꓔꓯꓹ ꓕꓯ ꓞꓳ ꓤ ꓔꓯ ꓐꓯ ꓙ ꓢꓯꓼ ꓪꓽ ꓘꓶꓸ ꓖꓶˍ ꓟ ꓬꓲ ꓫꓵꓽ ꓬꓲ ꓙꓵꓽ ꓡꓯꓼ ꓒꓯꓹ ꓟꓲꓽ ꓛꓲ ꓒꓯꓹ ꓟꓲꓽ ꓮꓽ ꓙꓵ ꓟ ꓗꓪ ꓡꓯꓼ ꓙꓱ ꓔ ꓟ ꓠꓴ ꓔꓯ ꓮ ꓡꓲ ꓕꓲ ꓟꓲꓽ ꓟ ꓪꓴ-ꓢ ꓬꓲ ꓟꓬꓱꓽ ꓗꓪ ꓣꓱꓽ ꓙ ꓠꓹ ꓟ ꓡꓯꓼ ꓙꓱ ꓔ ꓠꓬ ꓖꓳ ꓟ ꓔꓯ ꓪꓴ-ꓢ ꓚꓲꓸ ꓚ ꓡ ꓥꓳ꓿ ꓖꓳ ꓕꓯ ꓠꓬ ꓪꓴ-ꓢ ꓟꓲꓽ ꓙꓬ ꓗꓪ ꓛꓲ ꓕꓯ ꓥ ꓔꓯ ꓶ ꓕꓲ ꓙꓶꓻ ꓟ ꓪꓴ-ꓢ ꓠꓴ ꓡꓰ ꓢꓯꓼ ꓪꓽ ꓧꓳꓽ ꓖꓶ ꓢꓲ ꓠꓬꓲ ꓕꓱ ꓡꓱ ꓤ ꓬꓲꓻ ꓦ ꓪ ꓐꓯ ꓓꓴ ꓟ ꓕꓱ ꓡꓱ ꓗꓷ ꓡꓰ ꓥꓳ ꓐꓯ ꓓꓴ ꓟ ꓪꓴ-ꓢ ꓠꓽ ꓟꓽ ꓟꓲ ꓡꓰ ꓮ ꓡꓲ ꓔꓳꓸ ꓫꓵꓽ ꓔꓯ ꓥ ꓟꓲ ꓟꓽ ꓟꓲ ꓡꓰ꓿ ꓖꓳ ꓡꓱ ꓥ ꓟ ꓑꓶꓸ ꓓꓴ ꓟꓽ ꓟꓲ ꓡꓰ ꓟ ꓡꓰ ꓐꓰ ꓕꓲ ꓡꓰ ꓮ ꓟꓶ ꓣꓳ ꓔꓯ ꓠ ꓠꓬꓲ ꓡ ꓠ ꓔ ꓟ ꓠꓽ ꓠꓲ ꓟꓲꓽ ꓐꓬꓱꓽ ꓘꓶꓽ ꓡꓯꓼ ꓙꓱ ꓔ ꓟ ꓔꓯ ꓪꓴ-ꓢ ꓡꓰ ꓠ ꓠꓬꓲ ꓡ ꓥꓳ꓿ ꓠꓴ ꓮ ꓡꓲ ꓬꓰ ꓦ ꓪ꓾ ꓠꓴ ꓔꓯ ꓪꓴꓸ ꓕꓲ ꓫꓵꓽ ꓟ ꓖꓳ ꓡꓱ ꓬꓰ ꓝꓲ ꓦ ꓥꓳ ꓡꓯ꓾ ꓪꓴꓸ ꓗꓪ ꓖꓳ ꓡꓱ ꓥꓳ ꓡꓯ꓾ ꓪꓴꓸ ꓕꓽ ꓡꓰ ꓠꓴ ꓮ ꓡꓲ ꓬꓰ ꓪ ꓐꓯˍ ꓟ ꓣꓳ ꓔꓯ ꓚꓲꓸ ꓚ ꓡ ꓟ ꓕꓲ ꓠꓬꓲ ꓙꓳˍ ꓕꓯ ꓣꓳ ꓥ ꓟꓲ ꓢꓲ ꓒꓽ ꓟꓲꓽ ꓙꓬ ꓗꓪ ꓛꓲˍ ꓕꓯ ꓠꓬ ꓠꓲꓹ ꓟ ꓗꓹ ꓛꓲ ꓛꓲ ꓪꓽ ꓢꓴ ꓐꓽ ꓠꓲꓽ ꓤ ꓐꓯ ꓠꓲ ꓒꓳꓹ ꓖꓶ ꓪ ꓠꓹ ꓟ ꓕꓱ ꓟ ꓣꓳ ꓚꓲ ꓥ꓿ ꓕꓲ ꓕꓽ ꓡꓰ ꓔꓷꓹˍ ꓟ ꓠꓬ ꓔꓵꓸ ꓦ ꓐꓯˍ ꓟ ꓠꓬ ꓕꓲ ꓕꓽ ꓡꓰ ꓔꓷꓹ ꓟꓶ ꓢꓴ ꓕꓱ ꓟ ꓠꓽ ꓮꓸ ꓫꓵ ꓔꓯ ꓐꓯˍ ꓐꓯ ꓠꓬ ꓦ ꓡꓱ ꓢꓴ ꓥ ꓕ ꓑꓳꓸ ꓔꓯ ꓐꓯ ꓔꓬ ꓥꓳ꓿ ꓪꓴ-ꓢ ꓤ ꓠꓱ ꓮꓽ ꓙꓵ ꓔꓯ ꓠꓬ ꓟꓲꓽ ꓐꓬꓱꓽ ꓘꓶꓽ ꓟꓽ ꓟꓯꓻ ꓢꓴ ꓣꓳ ꓟ ꓠꓯꓸ ꓟꓲꓽ ꓙ ꓟꓲꓽ ꓟꓽ ꓬꓰ ꓟꓲꓽ ꓡꓳꓸ ꓟꓲꓽ ꓟꓽ ꓬꓰ ꓪꓴꓸ ꓡꓰ ꓘꓴ ꓜꓲ ꓞꓳ ꓤ ꓕꓱ ꓡꓰ ꓕꓽ ꓟꓽ ꓓ ꓕꓱ ꓡꓱ ꓕꓱ ꓡꓱ ꓢ ꓢ ꓤ ꓕꓱ ꓦ ꓡꓱ ꓠꓬꓹ ꓢꓴ ꓣꓳ ꓟ ꓳ' ꓣꓳ ꓜꓲꓽ ꓜꓳꓽ ꓟ ꓠꓬ ꓕꓲ ꓕꓽ ꓡꓰ ꓔꓷꓹ ꓟꓯꓻ ꓢꓴ ꓕꓲ ꓜꓴꓽ ꓟ ꓥꓳ꓿ ꓖꓳ ꓡꓱ ꓠꓬꓲ ꓕꓲ ꓕꓽ ꓡꓰ ꓔꓷꓹ ꓟꓯꓻ ꓢꓴ ꓔꓯ ꓮ ꓡꓲ ꓐꓯ ꓖꓶˍ ꓐꓯ ꓕꓯ ꓥ ꓒꓴ ꓟ ꓠꓴ ꓒꓳꓹ ꓟꓽ ꓗꓴꓸ ꓕꓽ ꓒꓳꓽ ꓗꓴꓸ ꓢꓴ ꓔꓯ ꓒꓳꓽ ꓝꓲ ꓠꓯ ꓖꓪ ꓒꓴ ꓞꓳ ꓦꓲ ꓗꓪ ꓗꓷ ꓠꓯ ꓒꓴ ꓗꓷ ꓦꓲ ꓗꓪ ꓗꓷ ꓠꓯ ꓪꓴꓸ ꓕꓽ ꓬꓲ ꓐꓵꓽ ꓬꓲ ꓒꓯꓼ ꓟ ꓕꓲ ꓒꓯꓼ ꓕꓲ ꓒꓯꓼ ꓤ ꓖꓶ ꓐꓵꓽ ꓡ ꓗꓴꓸ ꓢꓲꓽ ꓡꓰ ꓠꓴ ꓠꓽ ꓟꓲ ꓠꓯ ꓘꓴꓽ ꓢꓲ ꓔꓵꓸ ꓦ ꓓꓴ ꓟ ꓠꓽ ꓮ ꓡꓲ ꓢꓲ ꓐꓵꓽ ꓡ ꓓꓻ ꓢꓰꓽ ꓕꓱ ꓡꓱ ꓐꓯ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓘꓴ ꓜꓲ ꓞꓳ ꓐꓴ ꓥ ꓟꓲ ꓟꓬꓱꓽ ꓐꓬꓱꓼ ꓘꓶꓽ ꓠꓬ ꓳꓸ ꓟ ꓠꓽ ꓠꓲ ꓮꓸ ꓫꓵ ꓔꓯ ꓐꓯ ꓠꓲꓹ ꓫꓸ ꓐꓯ ꓕꓯ ꓠꓬ ꓟꓲ ꓠꓯ ꓕꓽ ꓔꓵꓸ ꓒꓴ ꓞꓳ ꓦꓲ ꓗꓪ ꓗꓷ ꓐꓯ ꓓꓴ ꓟ ꓠꓽ ꓠꓲ ꓠꓬꓲꓸ ꓟꓲ ꓘꓴ ꓜꓲ ꓞꓳ ꓐꓴ ꓗꓪ ꓐꓰ ꓪꓴ-ꓢ ꓟꓲꓽ ꓟꓯꓻ ꓢꓴ ꓐꓴ ꓔꓯ ꓖꓶ ꓜꓽ ꓖꓶ ꓓꓳꓽˍ ꓟ ꓞꓲ ꓐꓱ ꓗꓪ ꓙꓳ ꓖꓶ ꓜꓽˍ ꓟ ꓡꓲ ꓡꓳ ꓔꓲ ꓓꓴ ꓙꓳ ꓖꓶ ꓜꓽˍ ꓟ ꓠꓬ ꓠꓴ ꓟꓶ ꓔ ꓟ ꓗꓪ ꓐꓰ ꓪꓴ-ꓢ ꓬꓲ ꓟꓬꓱꓽ ꓗꓪ ꓑꓯꓹ ꓩꓴ ꓗꓷ ꓟ ꓳꓸ ꓟ ꓠꓯ ꓕꓽ ꓡꓰ ꓔꓷꓹ ꓟꓽ ꓟꓽ ꓔꓵꓸ ꓔ ꓓꓴ ꓟ ꓥꓳ꓿ ꓕꓱ ꓡꓱ ꓖꓶ ꓟꓽ ꓬꓰ ꓔꓬ ꓥꓳ ꓐꓯ ꓠꓯ ꓮꓽ ꓙꓵ ꓔꓵꓸ ꓔ ꓓꓴ ꓟ ꓒꓬꓱꓼ ꓡ ꓗꓴ ꓥ꓿ ꓖꓳ ꓠꓬꓲ ꓠꓬꓲꓸ ꓟꓲ ꓟꓶꓼ ꓘꓶꓽ ꓙꓵꓹ ꓕꓱ ꓟ ꓠꓯꓸꓼ ꓗꓪ ꓪꓴ-ꓢ ꓬꓲ ꓟꓸ ꓟꓲ ꓗꓪ ꓐꓰ ꓙꓻ ꓡꓯꓽ ꓘꓳˍ ꓟ ꓠꓬ ꓪꓴ-ꓢ ꓟꓽ ꓟꓲ ꓡꓰ ꓮ ꓕꓯ ꓡꓰ ꓟꓽ ꓟꓲ ꓡꓰ ꓚꓵꓸ ꓔ ꓥ꓿ ꓞꓳ ꓤ ꓢꓯꓼ ꓐꓽ ꓢꓴ ꓟ ꓥ ꓟ ꓔꓯ ꓚꓵꓸ ꓔ ꓥ꓿ ꓙꓲꓻ ꓫꓬꓹ ꓢꓴ ꓔꓯ ꓪꓴ-ꓢ ꓟꓽ ꓟꓲ ꓡꓰ꓾ ꓬꓲ ꓔꓯ ꓣꓱꓽ ꓙ ꓢꓴ ꓔꓯ ꓪꓴ-ꓢ ꓟꓽ ꓟꓲ ꓡꓰ꓾ ꓬꓲ ꓔꓯ ꓔꓳꓽ ꓢꓴ ꓔꓯ ꓪꓴ-ꓢ ꓟꓽ ꓟꓲ ꓡꓰ꓾ ꓢ ꓖꓪ ꓣꓳ ꓐꓱ ꓶ ꓣꓳ ꓔꓯ ꓡꓯꓼ ꓙꓱ ꓔ ꓟ ꓟꓲꓽ ꓐꓬꓱꓽ ꓘꓶꓽ ꓔꓯ ꓢ ꓖꓪ ꓠꓬꓲ ꓛꓲ ꓕꓯ ꓣꓳ ꓔꓯ ꓟꓲ ꓚꓲꓸ ꓚ ꓓꓴ ꓙꓳˍ ꓢꓰꓽ ꓥ꓿ ꓥ ꓔꓯ ꓪꓴ-ꓢ ꓟꓲ ꓡꓲ ꓛꓰꓽ ꓪꓴꓸ ꓟꓽ ꓚꓲꓸ ꓚ ꓡ ꓐꓷˍ ꓥꓳ ꓐꓰ ꓕꓽ ꓓꓴ ꓙꓽ꓿ ꓪꓴ-ꓢ ꓟꓽ ꓟꓲ ꓡꓲ ꓐꓰ ꓢꓷꓸ ꓪ ꓓꓽ ꓟ ꓟꓸ ꓟꓲ ꓗꓪ ꓐꓰ ꓙꓻ ꓡꓯꓽ ꓘꓳˍ ꓟ ꓕꓱ ꓗꓪ ꓥ ꓪ꓿ ꓟꓸ ꓟꓲ ꓐꓱ ꓶ ꓪꓽ ꓘꓴ ꓩꓴ ꓡ ꓥꓳ꓿ ꓥꓪ ꓠꓴꓽ ꓔꓯ ꓠꓲꓹ ꓠꓵ ꓙꓽ ꓗꓴ ꓢꓴ ꓥꓪ ꓠꓴꓽ ꓐꓹ ꓐ ꓪꓴ-ꓢ ꓳ꓾ ꓠꓴ ꓔꓯ ꓫꓸ ꓟ ꓐꓯ ꓖꓴ ꓟꓽ ꓓ꓿ ꓠꓬꓲꓸ ꓟꓲ ꓠꓴ ꓠꓽ ꓟꓵꓽ ꓕꓯ ꓗꓳꓹ ꓕꓯ ꓗꓪ ꓬꓰˍ ꓟ ꓡ ꓞꓳ ꓥ ꓕ ꓑꓳꓸ ꓔꓯ ꓠꓬꓲ ꓡꓳꓸ ꓗꓪꓽ ꓫꓵꓽ ꓔꓬ ꓢꓴ ꓥ ꓡꓳ꓿ ꓖꓳ ꓡꓱ ꓢꓲ ꓠꓲ ꓠꓴ ꓐꓯ ꓘꓶꓽ ꓗꓪ ꓠꓴ ꓑ ꓙꓽ ꓟꓶˍ ꓟ ꓡꓰ ꓐꓰ ꓠꓴ ꓠꓬ ꓥꓶˍ ꓟ ꓬꓰ ꓢꓴ ꓔꓯˍ ꓟꓲ ꓟꓽ ꓟꓲ ꓡꓰ꓾ ꓙꓲˍ ꓟ ꓬꓰ ꓢꓴ ꓔꓯˍ ꓟꓲ ꓟꓽ ꓟꓲ ꓡꓰ꓾ ꓠꓴ ꓟꓲꓽ ꓗꓪ ꓢꓯꓼ ꓕꓵꓼ ꓢꓴ ꓔꓯˍ ꓟꓲ ꓟꓽ ꓟꓲ ꓡꓰ ꓐꓰ ꓬꓲ ꓫꓵꓹ ꓙꓰ ꓗꓪ ꓠꓴ ꓠꓬ ꓜꓶꓸ ꓜꓶꓸ ꓡꓰ ꓚꓵ ꓔ ꓢꓲ ꓠꓲ ꓥꓪ ꓠꓴꓽ ꓔꓯ ꓟꓲꓽ ꓐꓬꓱꓽ ꓘꓶꓽ ꓡꓯꓼ ꓙꓱ ꓔ ꓟ ꓔꓯˍ ꓟꓲ ꓠꓴ ꓟꓽ ꓟꓲ ꓡꓰ꓿ ꓕꓱ ꓡꓱ ꓥ ꓟ ꓑꓶꓸ ꓓꓴ ꓥꓪ ꓠꓴꓽ ꓠꓬ ꓢꓯꓸ ꓔꓬ ꓔ ꓑꓳꓸ ꓢꓲ ꓒꓽꓳ ꓠꓴ ꓠꓯꓸꓼ ꓗꓪ ꓕꓶꓻ ꓕꓶꓸ ꓔꓬ ꓐ ꓡ ꓝꓲ꓿ ꓡꓯꓼ ꓙꓱ ꓔ ꓟ ꓟꓲꓽ ꓗꓪ ꓦ ꓡꓱ ꓐꓳ ꓐꓳ ꓡꓰ ꓬꓰ ꓐ ꓡ ꓠꓹ ꓟ ꓢꓯꓼ ꓪꓽ ꓟꓲ ꓥꓪ ꓠꓴꓽ ꓔꓯ ꓧꓳꓽ ꓖꓶ ꓙ ꓡꓯ ꓠꓴ ꓔꓯ ꓫꓸ ꓟꓳ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿